ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱ ꓡꓲ-ꓢꓴ ꓢꓰꓼ ꓔꓯ ꓠ ꓠꓹ ꓢꓰꓼ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓲ ꓧꓪ ꓧꓪ꓿ ꓠꓬꓲ ꓠꓬꓲ ꓠꓻ ꓥꓪ ꓠꓬꓲ ꓗꓪ ꓣꓳ ꓑ ꓙꓽ ꓪ ꓟꓶ ꓠꓹ ꓟ ꓠꓬ ꓠꓬꓲ ꓠꓬꓲ ꓟ ꓢꓲ ꓫꓬ ꓓꓳ ꓓꓵ ꓕ ꓟ ꓔꓲ ꓒ ꓪ ꓔꓲ ꓢꓲ ꓙꓽ ꓟꓳ ꓙ ꓙꓱ ꓟꓲ ꓠꓯ ꓡ ꓞꓳ ꓢꓲ ꓙꓳ ꓚꓱꓹ ꓐꓰ ꓟꓴ ꓗꓪ ꓡꓰ ꓫꓴ ꓔꓯ ꓣꓳ ꓐꓴ ꓠ ꓠꓹ ꓪ ꓓꓳ ꓥꓳ꓿ ꓔ ꓪꓴꓸ ꓠꓬ ꓙꓽ ꓢꓲ ꓓꓽ ꓠꓽ ꓣꓳ ꓗꓪ ꓐꓰ ꓠꓬꓲ ꓠꓬꓲ ꓟ ꓢꓲ ꓫꓬ ꓓꓳ ꓢꓲ ꓗꓪ ꓐꓰ ꓢꓰꓼ ꓖꓴ ꓩꓴ ꓡ ꓥꓳ꓿ ꓠ ꓠꓹ ꓘꓳ ꓣꓴ ꓢꓲ ꓦ ꓢꓰ ꓪ ꓣꓳ ꓓꓳ ꓬꓲ ꓡꓯ꓿ ꓮꓽ ꓙꓵ ꓢꓲ ꓧꓪ ꓧꓪ꓿ ꓠꓬꓲ ꓠꓬꓲ ꓣꓳ ꓑ ꓙꓽ ꓪ ꓠꓹ ꓔ ꓟ ꓢꓲ ꓫꓬ ꓕꓳ ꓶ ꓝꓲ ꓠꓬꓲ ꓟ-ꓕꓲ ꓕꓳ ꓶ 19 ꓕꓱ 3 ꓝꓲ ꓗꓪ ꓐꓰ 12 ꓝꓲ ꓗꓪ ꓛꓲ ꓥ ꓡꓳ꓿ ꓒ-ꓡꓲ-ꓢꓷ ꓐꓴ ꓠꓬ ꓬꓰ-ꓢꓴ ꓔꓯ ꓫꓵꓽ ꓠꓬꓲ ꓠꓹ ꓟ ꓬꓲ ꓔꓯ ꓡ ꓢꓲ ꓞꓳ ꓤ ꓕꓲ ꓣꓳ ꓠꓬ ꓬꓲ ꓑꓶꓸ ꓧꓪ ꓢꓲ ꓬꓲ ꓤ ꓟꓶ ꓔꓯ ꓒꓲꓹ ꓗꓷ ꓠꓬꓲ ꓙꓵꓽ ꓗ ꓔꓯ ꓧꓪ ꓡ ꓟꓽ ꓧꓪ ꓡ ꓐꓰ ꓠꓽ ꓠꓬ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓬꓲ ꓚꓰ ꓬꓲ ꓪꓴꓸ ꓗꓪ ꓞꓳ ꓤ ꓔꓯ ꓛꓲ ꓢꓴ ꓪꓴ-ꓢ ꓡꓰ ꓞꓳ ꓑ ꓤ ꓐꓰ ꓤ ꓟꓶ ꓤ ꓚꓰ ꓕ ꓠꓬꓲ ꓡ ꓞꓳ ꓕꓲ ꓣꓳ ꓠꓬ ꓬꓲ ꓐꓹ ꓐ ꓟꓹ ꓟ ꓔꓯ ꓧꓹ ꓙꓰ ꓢꓲ ꓠꓬꓲ ꓬꓲ ꓤ ꓟꓶ ꓔꓯ ꓜꓱꓻ ꓡꓰˍ ꓥꓳ꓿ ꓖꓳ ꓡꓱ ꓢꓲ ꓬꓲ ꓪꓽ ꓠꓬꓲ ꓣꓳ ꓠꓬ ꓕꓲ ꓧꓪꓽ ꓡꓰ ꓗꓷ ꓡꓰˍ ꓥꓳ ꓐꓰ ꓐꓳ ꓔ ꓟ ꓠꓴ ꓪꓽ ꓟꓽ ꓵ ꓠꓬ ꓡ꓿ ꓬꓲ ꓪꓽ ꓠꓽ ꓝꓮꓲ ꓠꓬꓲ ꓣꓳ ꓟꓽ ꓥ ꓕꓲ ꓧꓪꓽ ꓡꓰ ꓥꓳ꓿ ꓖꓳ ꓡꓱ ꓠꓬꓲ ꓪꓴ-ꓢ ꓡꓰ ꓜꓱꓻ ꓔ ꓟ ꓔꓯ ꓠꓬ ꓞꓳ ꓤ ꓡꓰ ꓕꓽ ꓦ ꓗꓷ ꓝꓲ ꓐꓯˍ ꓡꓳ꓿ ꓖꓳ ꓕꓯ ꓬꓲ ꓪꓽ ꓡꓰ ꓬꓲ ꓔꓯ ꓖꓳ ꓡꓱ ꓥ ꓠꓬ ꓮꓸ ꓫꓵ ꓪꓴꓸ ꓠꓬꓲ ꓟꓳ-ꓫꓲ ꓡꓰ ꓤ ꓟꓶ ꓒꓲꓹ ꓕꓳ ꓶ ꓖꓶ ꓢꓲ ꓤ ꓟꓶ ꓔꓯ ꓙꓰ ꓝꓲ ꓠꓹ ꓟ ꓕꓴ ꓪꓽ ꓖꓶ ꓔ ꓡ ꓐꓯˍ ꓡꓳ꓿ ꓠꓴ ꓪꓽ ꓠꓲꓹ ꓟ ꓩꓴˍ ꓟ ꓐꓶ ꓓꓴ ꓟꓳ-ꓫꓲ ꓠꓽ ꓠꓴ ꓪꓽ ꓤ ꓟꓶ ꓒꓲꓹˍ ꓟ ꓔꓯ ꓓꓽ ꓔꓳ ꓗꓷ ꓟ ꓥ ꓡꓳ꓿ ꓬꓲ ꓪꓴꓸ ꓕꓲ ꓠꓽ ꓖꓳ ꓡꓰ ꓟ ꓥ꓿ ꓠꓴ ꓪꓽ ꓔꓯ ꓥꓪ ꓐꓯ ꓖꓶˍ ꓠꓬꓲ ꓮꓽ ꓟ ꓥ ꓟꓲ ꓬꓲ ꓤ ꓟꓶ ꓦꓰꓽ ꓛꓳꓽ ꓧꓪˍ ꓟ ꓐꓶ ꓓꓴ ꓟꓽ ꓥ ꓥ꓿ ꓬꓲ ꓤ ꓟꓶ ꓔꓯ ꓡꓳ ꓗꓷ ꓢꓲ ꓠꓱꓸ ꓐꓯꓼ ꓕꓲ ꓣꓳ ꓫꓸ ꓠꓬꓲ ꓦꓰꓽ ꓛꓳꓽ ꓧꓪˍ ꓟ ꓝꓴꓲ ꓬꓰˍ ꓟ ꓥ ꓡꓳ꓿ ꓡꓳ ꓗꓷ ꓟ ꓤ ꓟꓶ ꓔꓯ ꓫ ꓢꓯꓼ ꓟꓲ ꓦꓰꓽ ꓛꓳꓽ ꓧꓪˍ ꓟ ꓝꓴꓲ ꓬꓰˍ ꓟ ꓥ ꓡꓳ ꓐꓯˍ ꓡꓳ꓿ ꓖꓳ ꓡꓱ ꓠꓬꓲ ꓛꓳꓽ ꓒꓯꓹ ꓐꓴ ꓡꓰ ꓬꓲ ꓔꓯ ꓖꓳ ꓡꓱ ꓥ ꓕꓲ ꓠꓽ ꓤ ꓟꓶ ꓟꓽ ꓧꓪ ꓠꓬ ꓟꓬꓽ ꓠꓬꓲ ꓙꓲˍ ꓡꓳ ꓐꓯˍ ꓡꓳ꓿ ꓬꓲ ꓡꓰ ꓬꓲ ꓪꓽ ꓔꓯ ꓟꓸ ꓘꓶꓽ ꓕꓱ ꓟ ꓔꓯ ꓠꓬ ꓡ ꓞꓳ ꓥ ꓕ ꓑꓳꓸ ꓘꓳ ꓣꓴ ꓟꓽ ꓐ ꓡ꓿ ꓮꓽ ꓟ ꓔꓯ ꓖꓶ ꓔ ꓠꓬꓲ ꓖꓳ ꓟ ꓡꓰ ꓐꓰ ꓘꓳ ꓣꓴ ꓐ ꓡ ꓥꓳ꓿ ꓮ ꓡꓲꓳ ꓐꓯ ꓠꓬ ꓬꓲ ꓟꓹ ꓟ ꓜꓽ ꓘꓶꓻ ꓗꓪ ꓐꓰ ꓦꓵꓻ ꓕꓯ ꓡꓲ ꓟ ꓞꓳ ꓠꓸ ꓙꓳˍ ꓡꓳ꓿ ꓞꓳ ꓤ ꓡꓰ ꓠꓻ ꓔ ꓟ ꓞꓳ ꓠꓯꓸ ꓟꓲ ꓙꓳˍ ꓡꓳ꓿ ꓪꓴ-ꓢ ꓗꓴꓷꓼ ꓐꓱ ꓶ ꓞꓳ ꓠꓯꓸ ꓡꓰ ꓐꓰ ꓔꓬ ꓢꓴˍ ꓟꓲ ꓙꓳˍ ꓡꓳ꓿ ꓕꓱ ꓟ ꓔꓯ ꓘꓳ ꓣꓴ ꓐ ꓡ ꓢꓴ ꓠꓬ ꓘꓳ ꓣꓴ ꓝꓲ ꓐꓯˍ ꓡꓳ꓿ ꓒ-ꓡꓲ-ꓢꓷ ꓐꓴ ꓠꓬ ꓬꓰ-ꓢꓴ ꓔꓯ ꓫꓵꓽ ꓠꓬꓲ ꓠꓹ ꓟ ꓬꓲ ꓔꓬ ꓖꓪ ꓡ ꓢꓲ ꓮꓸ ꓫꓵ ꓪꓴꓸ ꓠꓬꓲ ꓟꓳ-ꓫꓲ ꓡꓰ ꓤ ꓟꓶ ꓒꓲꓹ ꓕꓳ ꓶ ꓖꓶ ꓢꓲ ꓤ ꓟꓶ ꓔꓯ ꓙꓰ ꓝꓲ ꓠꓹ ꓟ ꓕꓴ ꓪꓽ ꓖꓶ ꓔ ꓡ ꓐꓰ ꓠꓽ ꓠꓬꓲˍ ꓡꓳ꓿ ꓪꓴ-ꓢ ꓡꓰ ꓤ ꓟꓶˍ ꓐꓰ ꓤ ꓑꓸ ꓤ ꓚꓰꓼ ꓢꓲ ꓬꓲ ꓪꓽ ꓠꓬꓲꓽ ꓣꓳ ꓠꓬ ꓕꓲ ꓧꓪꓽ ꓡꓰ ꓗꓷ ꓡꓰˍ ꓥꓳ꓿ ꓖꓳ ꓡꓱ ꓠꓬꓲ ꓪꓴ-ꓢ ꓡꓰ ꓚꓰꓼ ꓔ ꓟ ꓔꓯ ꓞꓳ ꓤ ꓡꓰ ꓕꓽ ꓧꓹ ꓗꓷ ꓝꓲ ꓐꓰ ꓐꓯ ꓔ ꓟ ꓥ ꓡꓳ꓿ ꓟꓳ-ꓫꓲ ꓡꓰ ꓤ ꓟꓶ ꓒꓲꓹ ꓕꓳ ꓶ ꓖꓶ ꓗꓷ ꓟ ꓠꓬ ꓪꓴ-ꓢ ꓠꓲꓹ ꓡꓶꓽ ꓟꓽ ꓥ꓿ ꓠꓴ ꓪꓽ ꓠꓲꓹ ꓟ ꓩꓴˍ ꓟ ꓑꓶꓸ ꓓꓴ ꓤ ꓟꓶ ꓒꓲꓹ ꓕꓳ ꓶ ꓖꓶ ꓗꓷ ꓟ ꓥ ꓡꓳ ꓐꓰ ꓢꓲ ꓒꓽ ꓬꓰ-ꓢꓴ ꓡꓰ ꓒꓳꓹ ꓖꓶ ꓔ ꓟ ꓥ ꓡꓳ꓿ ꓕꓱ ꓡꓱ ꓒꓳꓹ ꓖꓶ ꓘꓶꓽ ꓔꓯ ꓛꓳꓽ ꓒꓯꓹ ꓐꓴ ꓑ ꓙꓽ ꓗꓷ ꓠꓬ ꓦꓲ ꓕꓴꓽ ꓗꓪ ꓕꓴˍ ꓟ ꓠꓬ ꓕꓱ ꓟꓬ ꓛꓲ ꓙꓵꓽ ꓗ ꓙꓳˍ ꓕꓯ ꓠꓽ ꓤ ꓟꓶ ꓟꓽ ꓧꓪꓽ ꓠꓬꓲ ꓟꓬꓽ ꓠꓬꓲ ꓙꓲˍ ꓡꓳ ꓐꓰ ꓐꓯˍ ꓡꓳ꓿ ꓬꓰ-ꓢꓴ ꓡꓰ ꓮꓽ ꓙꓵ ꓠꓬ ꓬꓰ ꓟꓽ ꓐ ꓡ꓿ ꓤ ꓟꓶ ꓤ ꓟꓽ ꓧꓪ ꓧꓪ ꓕꓲ ꓣꓳ ꓔꓴ ꓔꓬ ꓟ ꓠꓬ ꓞꓳ ꓤ ꓮꓽ ꓙꓵ ꓐꓱ ꓶ ꓟꓽ ꓥ꓿ ꓪꓴ-ꓢ ꓠꓯꓸꓼ ꓗꓪ ꓐꓰ ꓫꓸ ꓟꓳˍ ꓟ ꓘꓳ ꓣꓴˍ ꓟ ꓕꓱ ꓡꓱ ꓟꓶ ꓢꓴ ꓐꓴˍ ꓡꓰ ꓘꓳ ꓣꓴ ꓐ ꓡ ꓟ ꓥ ꓡꓳ꓿ ꓪꓴ-ꓢ ꓐꓱ ꓶ ꓕꓲ ꓐꓱ ꓠꓬ ꓦꓵꓻ ꓡ ꓟ ꓕꓲ ꓠꓬꓲ ꓗꓪ ꓐꓰ ꓟꓽ ꓥ ꓥ꓿ ꓞꓳ ꓤ ꓡꓰ ꓬꓰˍ ꓟ ꓑꓶꓸ ꓓꓴ ꓕꓲ ꓣꓳ ꓔꓴ ꓔꓬ ꓥ ꓟꓲ ꓕꓲ ꓐꓱ ꓞꓳ ꓤ ꓠꓬ ꓟꓴꓽ ꓗꓪ ꓗꓴꓷꓼ ꓐꓱ ꓶ ꓔꓯ ꓟꓬꓽ ꓠꓬꓲ ꓠꓲꓹ ꓥꓳ ꓢꓲ ꓕꓲ ꓣꓳ ꓔꓴ ꓔꓬ ꓠꓹ ꓟ ꓔꓯ ꓢꓲ ꓗꓷ ꓟ ꓟꓲ ꓙꓳˍ ꓟ ꓥ ꓡꓳ꓿ ꓠꓲꓹ ꓠꓴˍ ꓟ ꓮ ꓐꓽ ꓟ ꓬꓲꓼ ꓤ ꓠꓬꓲ ꓤ ꓐꓴ ꓮ ꓡꓲ ꓫꓵꓽ ꓔꓯ ꓢꓲ ꓥ ꓟꓲ ꓕꓱ ꓠꓬꓲꓽ ꓫꓵꓽ ꓠꓯꓸ ꓘꓴꓽ ꓗꓪ ꓠꓬ ꓙꓲˍ ꓟ ꓔꓶ ꓙꓱꓼ ꓙꓳˍ ꓟ ꓥ ꓡꓳ꓿ ꓦꓲ ꓘꓴꓽ ꓐꓯˍ ꓟ ꓠꓬ ꓕꓲ ꓣꓳ ꓛꓳꓽ ꓕꓲ ꓣꓳ ꓠꓲꓹ ꓠꓴ ꓡꓰ ꓧꓳꓽ ꓗ ꓖꓶ ꓡꓰ ꓧꓳꓽ ꓢꓲ ꓕꓲ ꓣꓳ ꓔꓴ ꓔꓬ ꓟ ꓠꓬ ꓪꓴ-ꓢ ꓔꓯ ꓟꓬꓽ ꓠꓬꓲ ꓔꓯ ꓖꓴ ꓖꓶ ꓠꓹ ꓟ ꓥ ꓡꓳ꓿ ꓠꓻ ꓡꓳ ꓘꓳ ꓣꓴ ꓖꓶ ꓡ ꓢꓴ ꓐꓴ ꓔꓯ ꓮꓽ ꓘꓶꓸ ꓫꓸ ꓟꓳ ꓪ꓿ ꓕꓱ ꓕꓲ ꓐꓹ ꓗꓪ ꓠꓬ ꓢꓲ-ꓢꓲ-ꓡꓲ-ꓬ ꓕꓲ ꓣꓳ ꓡꓰ ꓐꓰ ꓟ ꓖꓶ ꓡ ꓟ ꓔꓲ ꓒ ꓪ ꓔꓲ ꓢꓲ ꓙ ꓟꓳ ꓙ ꓚꓱꓹ ꓔꓯ ꓠꓻ ꓠꓹ ꓘꓳ ꓣꓴ ꓓꓴ ꓬꓰ ꓡꓯ꓿ ꓣꓳ ꓠꓲꓹ ꓗꓪ ꓠꓲ ꓞꓲꓹ ꓟ ꓙꓲ ꓗꓪ ꓥ ꓟꓲ ꓢꓲ ꓒꓽ ꓬꓰ-ꓢꓴ ꓠꓬ ꓣꓳ ꓔꓯ ꓟꓽ ꓒꓲꓹ ꓗꓷ ꓡ ꓐꓰ ꓔꓲ ꓒ ꓪ ꓔꓲ ꓡꓰ ꓣꓳ ꓢꓲ ꓡꓲ ꓡꓰ ꓢꓰ ꓗꓷ ꓔ ꓟ ꓔꓲ ꓒ ꓪ ꓔꓲ ꓡꓰ ꓮꓲ-ꓙꓲ-ꓡꓴ-ꓢ ꓪ ꓘꓴ ꓙꓲ ꓗꓪ ꓪ ꓘꓴ ꓜꓲ ꓡ ꓢꓴ ꓐꓴ ꓔꓯ ꓢꓲ ꓒꓽ ꓬꓰ-ꓢꓴ ꓣꓳ ꓠꓲꓹ ꓟ ꓘꓴ ꓠꓲꓹ ꓗꓪ ꓔꓬ ꓟ ꓠꓬ ꓮꓸ ꓫꓵ ꓔꓯ ꓥ ꓟꓲ ꓒꓳꓹ ꓡꓶ ꓗꓷ ꓐ ꓡ ꓡꓳ ꓐꓰ ꓢꓰ ꓗꓷ ꓗꓷ ꓟ ꓥꓳ꓿ ꓝꓮꓲ ꓟ-ꓕꓲ ꓕꓳ ꓶ 14 ꓕꓱ 22 ꓝꓲ ꓗꓪ ꓐꓰ 33 ꓝꓲ ꓗꓪ ꓢꓲ ꓫꓬ ꓕꓳ ꓶ ꓝꓲ ꓐꓰ ꓢꓲ ꓒꓽ ꓬꓰ-ꓢꓴ ꓡꓰ ꓟꓲ ꓦꓲ ꓕꓽ ꓟ ꓙꓱꓽˍ ꓟ ꓙꓲ ꓗꓪ ꓬꓲ ꓛꓳꓽ ꓐꓰ ꓐꓴ ꓠꓲꓹ ꓗꓪ ꓬꓲ ꓙꓰ ꓕꓲ ꓢꓲ ꓫꓱꓽˍ ꓟ ꓙꓱꓽ ꓔꓯ ꓬꓲ ꓠꓬꓲ ꓟ ꓖꓶ ꓗꓷ ꓟ ꓥꓳ꓿ ꓬꓲ ꓛꓳꓽ ꓐꓰ ꓐꓴ ꓔꓯ ꓠꓲꓹ ꓟ ꓢꓲ ꓡꓲ ꓝꓲ ꓐꓰ ꓓꓴꓽ ꓙꓽ ꓢꓲ ꓟꓳꓻ ꓡꓰ ꓝꓲ ꓥ ꓟꓲ ꓬꓲ ꓪꓽ ꓔꓯ ꓟꓬꓽ ꓠꓬꓲ ꓙꓳ ꓡꓰ ꓝꓲˍ ꓡꓳ꓿ ꓕꓱ ꓡꓱ ꓙꓰ ꓫꓸ ꓢꓲ ꓙꓳ ꓦꓲ ꓡꓲ ꓟ ꓙꓲ ꓗꓪ ꓢꓲ ꓒꓽ ꓬꓰ-ꓢꓴ ꓡꓰ ꓠꓲꓹ ꓪꓴꓽ ꓪꓴꓽ ꓔꓬ ꓥꓪ ꓥ ꓡꓳ ꓕꓽ ꓙꓳ ꓐꓰ ꓐꓰ ꓔ ꓟ ꓥ ꓡꓳ꓿ ꓢꓲ ꓒꓽ ꓬꓲ ꓛꓲ ꓡ ꓟ ꓠꓬ ꓮꓽ ꓙꓵ ꓔꓯ ꓒꓳꓹ ꓡꓶ ꓝꓲˍ ꓡꓳ꓿ ꓢꓲ ꓫꓬ ꓢꓴ ꓒꓲ-ꓕꓱ ꓠꓬ ꓢꓲ ꓒꓽ ꓠꓯꓸꓼ ꓗꓪ ꓙꓰ ꓕꓯ ꓟꓲ ꓦꓲ ꓔ ꓟ ꓙꓱꓽˍ ꓟ ꓔꓯ ꓟꓴ ꓖꓴ ꓠꓬ ꓙꓳ ꓡꓰ ꓠꓬꓲ ꓦꓲ ꓡꓰ ꓕꓯ ꓢꓲ ꓒꓽ ꓬꓰ-ꓢꓴ ꓡꓰ ꓬꓲ ꓔꓯ ꓙꓳ ꓙ ꓗꓷ ꓟ ꓥꓳ꓿ ꓖꓳ ꓟ ꓑꓶꓸ ꓓꓴ ꓕꓱ ꓢꓲ ꓫꓬ ꓔꓳ ꓝꓲ ꓠꓬ ꓙꓳ ꓠꓲꓹ ꓟꓽ ꓙꓳ ꓠꓹ ꓟ ꓐꓰ ꓢꓲ ꓒꓽ ꓬꓰ-ꓢꓴ ꓗꓪ ꓐꓰ ꓟꓬ ꓢꓶꓽ ꓟꓽ ꓒꓳꓹ ꓠꓹ ꓟ ꓠꓬꓲꓸ ꓠꓸ ꓠꓹ ꓟ ꓣꓱꓽ ꓬꓰˍ ꓟ ꓔꓯ ꓟꓽ ꓖꓶ ꓔ ꓟ ꓥ ꓡꓳ꓿ ꓕꓱ ꓟ ꓠꓬ ꓝꓲ ꓓꓴ ꓐꓴ ꓠꓯꓸꓼ ꓗꓪ ꓬꓲ ꓪꓽ ꓠꓲꓹ ꓟ ꓘꓴ ꓗꓪ ꓐꓰ ꓚꓵ ꓚꓵ ꓢꓲ ꓒꓽ ꓠꓬ ꓪꓴ-ꓢ ꓤ ꓔꓲ ꓥ ꓡꓳ ꓐꓯˍ ꓟ ꓙꓵꓻ ꓠꓲꓹ ꓔꓯ ꓢꓷꓸ ꓡꓰ ꓝꓲˍ ꓟ ꓥ ꓡꓳ꓿ ꓝꓮꓲ ꓢꓲ ꓒꓽ ꓬꓰ-ꓢꓴ ꓡꓰ ꓠꓴ ꓪꓽ ꓔꓯ ꓥꓪ ꓐꓰ ꓖꓶˍ ꓠꓬꓲ ꓠꓴ ꓪꓽ ꓙꓵꓻ ꓠꓲꓹ ꓙꓳˍ ꓠꓬ ꓪꓽ ꓚꓵ ꓕꓱ ꓕꓲ ꓚꓵ ꓔꓯ ꓠꓴ ꓕꓱ ꓗꓪ ꓐꓰ ꓙꓵꓻ ꓢꓲ ꓠꓬꓲ ꓬꓲ ꓡꓴꓽ ꓐꓱ ꓗꓪ ꓞꓰꓻ ꓓꓴ ꓡꓰ ꓐꓯˍ ꓠꓬ ꓒꓬꓱꓼ ꓡ ꓥꓳ ꓐꓰ ꓐꓰ ꓔ ꓟ ꓥ ꓡꓳ꓿ ꓠꓲꓹ ꓦꓶ ꓔꓬ ꓟ ꓬꓲ-ꓡꓲ-ꓟꓲ ꓗꓳꓹ ꓡꓳ ꓗꓪ ꓢꓲ ꓒꓽ ꓬꓰ-ꓢꓴ ꓬꓲ ꓢꓲ ꓡꓲ ꓟ ꓠꓬ ꓝꓲ ꓓꓴ ꓐꓴ ꓠꓯꓸꓼ ꓗꓪ ꓛꓲ ꓬꓰˍ ꓟ ꓥ ꓡꓳ꓿ ꓕꓱ ꓟ ꓠꓬ ꓝꓲ ꓓꓴ ꓐꓴ ꓬꓲ ꓡꓴꓽ ꓐꓱ ꓗꓪ ꓚꓵ ꓚꓵ ꓔꓳꓹ ꓜꓳꓽ ꓡꓰ ꓟ ꓥ ꓡꓳ ꓐꓰ ꓕꓲ ꓐꓽ ꓪ ꓔꓲ ꓡꓰ ꓬꓲꓼ ꓠꓬꓲ ꓐꓰ ꓔ ꓡꓳ꓿ ꓕꓲ ꓐꓽ ꓪ ꓔꓲ ꓡꓰ ꓕꓱ ꓢꓷꓸ ꓡꓰ ꓓꓴ ꓗꓪ ꓐꓰ ꓢꓷꓸ ꓡꓰ ꓓꓴ ꓠꓬꓲ ꓟ ꓔꓯ ꓟꓽ ꓖꓶ ꓔ ꓡꓳ꓿ ꓕꓲ ꓟ ꓠꓬ ꓧꓪꓸ ꓡꓰ ꓕꓴˍ ꓐꓰ ꓔꓳꓹ ꓜꓳꓽ ꓡ ꓕꓯ ꓖꓶ ꓘꓹ ꓟ ꓠꓲꓹ ꓟ ꓟꓽ ꓙꓳ ꓠꓹ ꓟ ꓐꓰ ꓝꓮꓲ ꓕꓲ ꓟ ꓠꓬ ꓫꓸ ꓓꓴˍ ꓐꓰ ꓔꓳꓹ ꓜꓳꓽ ꓡ ꓕꓯ ꓚꓲ ꓛꓬ ꓢꓰ ꓕꓴ ꓥ ꓟꓲ ꓟꓲ ꓕꓲ ꓗꓪ ꓟꓽ ꓙꓰ ꓗꓸ ꓠꓲꓹ ꓗꓪ ꓡꓰ ꓔꓬ ꓡꓳ ꓐꓰ ꓓꓳꓽ ꓙˍ ꓟ ꓙꓵ ꓠꓯ ꓞꓲꓹ ꓟ ꓙꓵ ꓗꓪ ꓥ ꓟꓲ ꓚꓵ ꓚꓵ ꓠꓲꓹ ꓟ ꓐꓬ ꓡꓰ ꓓꓴ ꓟꓽ ꓙꓳ ꓠꓹ ꓟ ꓐꓰ ꓔ ꓡꓳ꓿ ꓕꓲ ꓐꓽ ꓪ ꓔꓲ ꓡꓰ ꓮ ꓡꓲ ꓕꓲ ꓙꓵꓹ ꓗꓪ ꓥ ꓟꓲ ꓢꓲ ꓒꓽ ꓬꓰ-ꓢꓴ ꓠꓬ ꓣꓳ ꓔꓯ ꓟꓽ ꓒꓲ ꓖꓶ ꓡ ꓪꓽ ꓘꓴˍ ꓟ ꓢ-ꓗꓷ-ꓟꓯ ꓘꓳ ꓣꓴ ꓟ ꓐꓰ ꓪꓴ-ꓢ ꓐꓰ ꓗꓷ ꓓꓳ ꓫꓵꓹ ꓓꓳ ꓠ ꓠꓹ ꓟ ꓗꓪ ꓐꓰ ꓣꓳ ꓜꓶꓻ ꓡꓲ ꓗꓪ ꓢꓲ ꓒꓽ ꓔꓯ ꓙꓽ ꓣꓳˍ ꓟ ꓠꓲꓹ ꓟ ꓐꓰ ꓘꓳ ꓣꓴˍ ꓠꓬ ꓣꓳ ꓙ ꓫꓱꓽˍ ꓟ ꓗꓪ ꓢꓲ ꓡꓲ ꓟ ꓠꓬꓲ ꓟꓳꓻ ꓓꓴˍ ꓐꓰ ꓢꓰꓼ ꓪꓽ ꓐꓴ ꓔꓯ ꓢꓲ ꓒꓽ ꓠꓲꓹ ꓗꓪ ꓡꓳꓸ ꓟꓳꓻ ꓪ ꓡ ꓟ ꓥ ꓡꓳ ꓐꓰ ꓢꓰꓼ ꓖꓶ ꓔ ꓡꓳ꓿ ꓕꓲ ꓐꓽ ꓪ ꓔꓲ ꓡꓰ ꓬꓲ ꓙꓵꓻ ꓠꓲꓹ ꓐꓶ ꓓꓴ ꓪꓴꓽ ꓤ ꓫꓵꓸ ꓤ ꓘꓳ ꓣꓴˍ ꓟ ꓟꓹ ꓟ ꓟ ꓡꓲ ꓠꓬ ꓪꓴ-ꓢ ꓔꓯ ꓔꓱꓹˍ ꓟ ꓙꓵꓻ ꓠꓲꓹ ꓐꓰ ꓡꓰ ꓙꓱˍ ꓟ ꓡꓰ ꓐꓰ ꓣꓳ ꓔꓯ ꓥ ꓟꓲ ꓬꓲ ꓔꓯ ꓔꓲ ꓢꓴ ꓪ ꓡ ꓠꓹ ꓟ ꓬꓲ ꓚ ꓡꓲ ꓝꓲ ꓐꓰ ꓪꓽ ꓘꓴ ꓖꓶ ꓢꓲ ꓬꓲ ꓟꓶ ꓢꓰꓼ ꓗꓷ ꓟ ꓥ ꓡꓳ꓿ ꓕꓱ ꓕꓲ ꓐꓽ ꓗꓪ ꓠꓬ ꓢꓲ-ꓢꓲ-ꓡꓲ-ꓬ ꓖꓴ ꓢꓲ ꓟꓲ ꓡꓰ ꓐꓰ ꓟ ꓖꓶ ꓡ ꓟ ꓟꓲ ꓠꓲꓹ ꓡ ꓢꓴ ꓢꓴ ꓙꓳ ꓙꓱ ꓔꓯ ꓠ ꓠꓹ ꓘꓳ ꓣꓴ ꓓꓴ ꓬꓰ ꓡꓯ꓿ ꓕꓲ ꓟꓲ ꓓꓵꓽ ꓫꓵ ꓗꓪ ꓔꓬ ꓟ ꓠꓲꓹ ꓠꓵˍ ꓟ ꓮ ꓐ ꓮ ꓟ ꓬꓲꓼ ꓤ ꓠꓬꓲ ꓤ ꓐꓴ ꓮꓽ ꓙꓵ ꓔꓯ ꓧꓪꓸ ꓧꓪ꓿ ꓠꓬꓲꓸ ꓠꓬꓲ ꓟꓲ ꓠꓲꓹ ꓡ ꓞꓳ ꓞꓳ ꓓꓴ ꓙꓳ ꓗꓪ ꓐꓰ ꓮꓽ ꓙꓵ ꓐꓱ ꓶ ꓮꓸ ꓫꓵ ꓬꓰˍ ꓥ ꓟꓲ ꓮꓸ ꓔꓳꓸˍ ꓡꓰ ꓥꓳ ꓐꓰ ꓓꓵꓽ ꓙꓽ ꓟꓶ ꓡ ꓕꓯ ꓐꓯ ꓟꓽ ꓙꓳ ꓗꓪ ꓐꓰ ꓮꓽ ꓙꓵ ꓔꓯ ꓢꓷꓸ ꓙ ꓖꓶ ꓩꓴ ꓡ ꓠꓲꓹ ꓫꓵˍ ꓡꓳ꓿ ꓬꓲꓼ ꓤ ꓠꓬꓲ ꓤ ꓐꓴ ꓢꓯꓼ ꓕꓵꓼˍ ꓕ ꓑꓳꓸ ꓧꓪꓸ ꓡꓰˍ ꓟ ꓠꓽ ꓟꓽ ꓜꓴ꓿ ꓗꓳ ꓡꓳ ꓐꓯ ꓥ ꓟꓲ ꓧꓪꓸ ꓡꓰ ꓢꓴ ꓥ ꓕ ꓑꓳꓸ ꓠꓽ ꓢꓯꓼ ꓕꓵꓼ ꓗꓷ ꓢꓴˍ ꓡꓰ ꓥ ꓡꓳ꓿ ꓞꓳ ꓤ ꓕꓲ ꓣꓳ ꓤꓶꓻ ꓗꓪ ꓜꓲꓻ ꓓꓰꓽ ꓡꓰˍ ꓟ ꓐꓰ ꓞꓳ ꓓꓰꓽ ꓡꓰˍ ꓟ ꓐꓯ ꓐ ꓡ ꓟ ꓠꓬ ꓚꓲ ꓛꓬ ꓢꓯꓼ ꓕꓵꓼ ꓔ ꓟ ꓥ ꓡꓳ꓿ ꓢꓯꓼ ꓕꓵꓼˍ ꓠꓬ ꓧꓪꓸ ꓡꓰˍ ꓥꓳ꓾ ꓢꓯꓼ ꓕꓵꓼˍ ꓠꓬ ꓪꓴꓽ ꓡ ꓟꓳꓻ ꓡ ꓥꓳ ꓐꓯ ꓟ ꓓꓵꓽ ꓙꓽ ꓚꓱꓹ ꓠꓬ ꓣꓳ ꓔꓯ ꓪꓽ ꓠꓬꓲˍ ꓟ ꓢꓯꓼ ꓪꓽ ꓕꓲ ꓟ ꓖꓶ ꓐ ꓡ ꓥ ꓟꓲ ꓕꓲ ꓗ ꓕꓲ ꓧꓪꓹ ꓗꓪ ꓓꓵꓽ ꓙꓽ ꓚꓱꓹ ꓕꓱ ꓟ ꓠꓬ ꓠꓲꓹ ꓟ ꓚꓬ ꓡꓰˍ ꓟ ꓓꓵꓽ ꓙꓽ ꓟꓬ ꓓꓵꓽ ꓙꓽ ꓪꓴꓽ ꓧꓶˍ ꓟ ꓔꓯ ꓟꓲ ꓒꓬꓱꓼ ꓡꓰ ꓝꓲ ꓗꓴˍ ꓟ ꓥ ꓡꓳ꓿ ꓔꓯ ꓥꓳ ꓕꓳ ꓶ ꓧꓪꓸ ꓡꓰ ꓠꓹ ꓟ ꓐꓱ ꓶ ꓕꓲ ꓢ ꓘꓪ ꓗꓪ ꓞꓲ ꓕꓳ ꓶ ꓵ ꓢꓪꓸ ꓡꓳ꓿ ꓖꓳ ꓡꓱ ꓐꓯ ꓥ ꓟꓲ ꓚꓵ ꓚꓵ ꓕꓳ ꓶ ꓔꓯ ꓒꓬꓱ ꓚꓲ ꓞꓲ ꓡ ꓕꓯ ꓣꓳ ꓵ ꓢꓳ ꓔ ꓟ ꓟꓽ ꓚ ꓡ ꓕꓯ ꓥ ꓠꓬ ꓬꓲ ꓮ ꓟꓯꓸ ꓟ ꓮ ꓟꓬꓹ ꓟꓽ ꓟꓶ ꓕꓯ ꓠꓲꓹ ꓟ ꓙꓽ ꓡ ꓡꓳ꓿ ꓶꓸ ꓡꓯꓼ ꓟꓬꓱꓽ ꓕꓲ ꓟ ꓬꓰ ꓠꓹ ꓟ ꓒꓴ ꓮ ꓟꓬꓹ ꓛꓲ ꓢꓲ ꓢꓯꓼ ꓕꓵꓼ ꓬꓰ ꓥ ꓟꓲ ꓫꓵꓽ ꓪꓴ ꓕꓲ ꓫꓵꓽ ꓫꓵ ꓑꓶꓸ ꓓꓴ ꓶꓸ ꓡꓯꓼ ꓟꓬꓱꓽ ꓖꓳ ꓟ ꓢꓳ ꓡꓰ ꓕꓯ ꓚꓵ ꓚꓵ ꓠꓲꓹ ꓟ ꓫꓸ ꓪ ꓟꓽ ꓥ ꓡꓳ꓿ ꓮꓸ ꓫꓵ ꓑꓶꓸ ꓓꓴ ꓥ ꓡ ꓐꓯ ꓠꓬ ꓚꓲ ꓛꓬ ꓢꓯꓼ ꓕꓵꓼ ꓪꓴꓽ ꓧꓶ ꓔ ꓟ ꓮꓽ ꓙꓵ ꓠꓬ ꓧꓶꓽ ꓝꓲ ꓗꓪ ꓬꓲꓻ ꓙ ꓧꓳꓸ ꓧꓳꓽ ꓗꓷ ꓟ ꓡꓰ ꓐꓰ ꓬꓲꓻ ꓙ ꓕꓯꓽ ꓢꓲ ꓗꓪ ꓬꓲ ꓐꓬꓱꓽ ꓐꓳˍ ꓟ ꓡꓰ ꓮꓽ ꓙꓵ ꓠꓬ ꓞꓼ ꓐꓰ ꓟꓶꓽ ꓡꓰ ꓖꓴ ꓐꓰ ꓓꓵꓽ ꓙꓽ ꓟꓶˍ ꓟ ꓪꓴꓸ ꓠꓬꓲ ꓥ ꓡꓳ꓿ ꓖꓳ ꓡꓱ ꓔꓳꓸ ꓜꓳꓽ ꓡ ꓟ ꓙꓵꓹ ꓕꓯ ꓣꓳ ꓢꓯꓼ ꓕꓵꓼ ꓗꓷ ꓟ ꓠꓬ ꓮꓸ ꓫꓵ ꓬꓲ ꓬꓲ ꓢꓲ ꓟꓽ ꓙꓳ ꓓꓳꓹ ꓐꓰ ꓓꓵꓽ ꓙꓽ ꓟꓶ ꓡ ꓡꓳ꓿ ꓕꓱ ꓟ ꓠꓬ ꓚꓵ ꓚꓵ ꓠꓽ ꓟꓽ ꓥ꓿ ꓣꓳ ꓠꓬ ꓢꓯꓼ ꓕꓵꓼˍ ꓟ ꓬꓲ ꓬꓲ ꓢꓲ ꓬꓲ ꓟꓸ ꓟꓲ ꓔꓯ ꓟꓽ ꓙꓽ ꓜꓲꓼ ꓟ ꓥ ꓡꓳ꓿ ꓢꓯꓼ ꓕꓵꓼˍ ꓟ ꓐꓯ ꓟ ꓠꓬ ꓧꓪꓸ ꓡꓰ ꓓꓴ ꓐꓱ ꓶˍ ꓡꓰ ꓟꓽ ꓥ꓿ ꓟꓬꓽ ꓠꓬꓲ ꓠꓬ ꓖꓳ ꓡꓱ ꓢꓯꓼ ꓕꓵꓼ ꓗꓷ ꓟ ꓗꓪ ꓐꓰ ꓣꓳ ꓟꓶˍ ꓟ ꓢꓷꓸ ꓠꓲꓹ ꓐꓰ ꓣꓳ ꓔꓳꓸ ꓜꓳꓽ ꓠꓬꓲˍ ꓟ ꓣꓳ ꓣꓱꓽ ꓬꓰ ꓚꓱꓹ ꓪꓴꓽ ꓡ ꓟꓳꓻ ꓡ ꓟ ꓥ ꓡꓳ꓿ ꓮꓽ ꓘꓶꓸ ꓢꓯꓼ ꓕꓵꓼ ꓗꓷ ꓥ ꓟꓲ ꓟꓽ ꓧꓪꓸ ꓡꓰ ꓕꓯ ꓣꓳ ꓠꓬ ꓧꓪꓸ ꓡꓰˍ ꓟ ꓔꓯ ꓡꓰ ꓥꓳ ꓡꓳꓸ ꓢꓲ ꓬꓲꓼˍ ꓕꓯ ꓠꓽ ꓠꓲꓹ ꓟ ꓙ ꓪ ꓥꓳ꓿ ꓖꓳ ꓡꓱ ꓥ ꓟꓲ ꓕꓱ ꓡꓱ ꓢꓯꓼ ꓕꓵꓼˍ ꓟ ꓗꓪ ꓐꓰ ꓣꓳ ꓮ ꓡꓲ ꓫꓵꓽ ꓔꓯ ꓢꓳ ꓣꓳ ꓟꓶ ꓡꓰ ꓡ ꓝꓮꓲ ꓕꓲ ꓧꓪꓹ ꓕꓯ ꓪꓽ ꓜꓲ ꓜꓲ ꓡꓰ ꓠꓽ ꓮ ꓡꓲ ꓬꓰ ꓠ ꓗꓹ ꓡ ꓐꓯ ꓟ ꓔꓯ ꓓꓵꓽ ꓙꓽ ꓠꓬꓲ꓿ ꓕꓱ ꓟ ꓠꓬ ꓣꓳ ꓟꓶˍ ꓟ ꓬꓲ ꓒꓵꓽ ꓥ ꓡꓳ꓿ ꓮꓸ ꓫꓵ ꓪꓴꓸ ꓠꓬꓲ ꓥ ꓡ ꓐꓯ ꓠꓬ ꓐꓬ ꓡꓰˍ ꓟ ꓮꓽ ꓔꓳ ꓗꓷ ꓡꓰˍ ꓟ ꓖꓴꓽ ꓙꓴꓽ ꓢꓲ ꓟꓽ ꓞꓲ ꓮ ꓡꓲ ꓕꓲ ꓣꓳˍ ꓟꓲ ꓘꓴꓽ ꓔꓯꓹ ꓙꓰ ꓟꓽ ꓠ ꓟ ꓢꓷꓸ ꓠꓲꓹ ꓐꓰ ꓬꓰ ꓗꓴˍ ꓟ ꓠꓬ ꓪꓽ ꓜꓲ ꓬꓲ ꓒꓵꓽ ꓒꓵꓽˍ ꓟ ꓑꓶꓸ ꓓꓴ ꓥ ꓡꓳ꓿ ꓖꓳ ꓟ ꓑꓶꓸ ꓓꓴ ꓣꓳ ꓢꓯꓼ ꓕꓵꓼˍ ꓕꓯ ꓧꓪꓸ ꓡꓰ ꓠꓹ ꓟ ꓔꓯ ꓡꓰ ꓟꓽ ꓥꓳ ꓡꓳꓸ ꓔ ꓔ ꓐꓰ ꓜꓲ ꓓꓲ ꓡꓰ ꓠꓽ ꓢꓯꓼ ꓕꓵꓼ ꓠꓹ ꓟ ꓬꓴ ꓚꓬꓹ ꓡꓳ꓿ ꓕꓳ ꓶ ꓬꓲ ꓔ ꓧꓪꓸ ꓡꓰ ꓠꓹ ꓟ ꓢꓲ ꓟꓽ ꓞꓲ ꓕꓳ ꓶ ꓕꓱ ꓟ ꓵ ꓢꓴˍ ꓟ ꓗꓪ ꓐꓰ ꓣꓳ ꓢꓷꓸ ꓠꓲꓹ ꓪꓴꓽ ꓡ ꓟꓳꓻ ꓡ ꓠꓹ ꓟ ꓚ ꓜꓲ ꓢꓷꓸ ꓠꓲꓹ ꓪꓽ ꓜꓲ ꓠꓬꓽ ꓡ ꓠꓹ ꓟ ꓐꓱ ꓶ ꓔꓶ ꓙꓱ ꓗꓷ ꓢꓲ ꓢꓯꓼ ꓕꓵꓼ ꓶꓸ ꓡꓯꓼ ꓟꓬꓱꓽ ꓕꓲ ꓟ ꓬꓰˍ ꓕꓯ ꓥ ꓟꓲ ꓒꓴꓽ ꓮꓽ ꓟꓬꓹ ꓟꓶ ꓡ ꓠꓹ ꓟ ꓔꓯ ꓥꓳ ꓡꓳꓸˍ ꓟ ꓢꓲ ꓟꓽ ꓞꓲ ꓶꓸ ꓡꓯꓼ ꓟꓬꓱꓽ ꓕꓱ ꓟ ꓔꓯ ꓮ ꓡꓲ ꓐꓰ ꓙꓵꓽ ꓠ ꓗꓹ ꓡ ꓠꓱꓸ ꓐꓯꓼ ꓢꓴ ꓐꓰ ꓮ ꓡꓲ ꓚ ꓡꓯꓽ ꓘꓳ ꓠ ꓗꓹ ꓡ ꓐꓯ ꓟ ꓔꓯ ꓢꓳ ꓣꓳ ꓠꓹ ꓟ ꓪꓽ ꓜꓲ ꓢꓯꓼ ꓕꓵꓼ꓿ ꓕꓱ ꓡꓱ ꓬꓰˍ ꓟ ꓗꓪ ꓐꓰ ꓣꓳ ꓥꓳ ꓡꓳꓸ ꓔ ꓟ ꓡꓰ ꓟꓽ ꓧꓪꓸ ꓡꓰˍ ꓥ ꓟꓲ ꓠꓲꓹ ꓟ ꓙ ꓠꓲꓹ ꓟ ꓫꓸ ꓟ ꓢꓲ ꓟꓽ ꓞꓲ꓿ ꓕꓱ ꓡꓱ ꓢꓯꓼ ꓕꓵꓼ ꓗꓷ ꓟ ꓗꓪ ꓐꓰ ꓕꓱ ꓟ ꓔꓯ ꓠꓬ ꓢꓳ ꓣꓳ ꓟꓶ ꓡꓰꓳ ꓐꓰ ꓓꓵꓽ ꓙꓽ ꓟꓶ ꓢꓲ ꓢꓯꓼ ꓪꓽ ꓒꓬꓱꓼ ꓡ ꓓꓴ ꓥꓳ꓿ ꓕꓱ ꓟ ꓠꓬ ꓮ ꓡꓲ ꓕꓲ ꓣꓳˍ ꓟꓲ ꓖꓶ ꓟꓽ ꓐ ꓡ ꓟ ꓚꓲ ꓛꓬ ꓢꓯꓼ ꓕꓵꓼˍ ꓟ ꓗꓪ ꓐꓰ ꓡꓰ ꓟꓶ ꓐ ꓡ ꓟ ꓡꓯꓼ ꓫꓴ ꓓꓽ ꓟ ꓕꓲ ꓟ ꓥ ꓡꓳ꓿ ꓖꓳ ꓟ ꓑꓶꓸ ꓓꓴ ꓮ ꓡꓲ ꓕꓲ ꓫꓵꓽ ꓔꓯ ꓢꓯꓼ ꓕꓵꓼˍ ꓔꓯ ꓥ ꓟꓲ ꓟꓶ ꓡ ꓟ ꓧꓪꓸ ꓡꓰ ꓓꓴ ꓔꓯ ꓡꓰ ꓠꓬꓽ ꓠꓬꓲ ꓕꓽ ꓥꓳ ꓡꓳꓸ ꓔ꓿ ꓮ ꓟꓶ ꓬꓲꓻ ꓔꓬ ꓟ ꓔꓯ ꓡꓰ ꓪꓽ ꓜꓲ ꓜꓲ ꓡꓰ ꓠꓹ ꓟ ꓢꓯꓼ ꓕꓵꓼ ꓣꓱꓽ ꓬꓲ ꓖꓳ ꓡꓱ ꓢꓲˍ ꓡꓰ ꓢꓯꓼ ꓕꓵꓼ ꓔ ꓟ ꓟꓽ ꓧꓪꓸ ꓡꓰ ꓕꓯ ꓠꓲꓹ ꓟ ꓟꓽ ꓙ ꓡꓰ ꓡꓰ ꓐꓰ ꓣꓳ ꓟꓶ ꓗꓷ ꓟ ꓬꓲ ꓒꓵꓽ ꓙꓳˍ ꓟ ꓔꓯ ꓟꓳꓻ ꓡ ꓥꓳ꓿ ꓤꓶꓻ ꓗꓪ ꓢꓯꓼ ꓕꓵꓼˍ ꓕ ꓑꓳ ꓟꓽ ꓒꓬꓱꓼ ꓡ ꓟ ꓬꓲ ꓙꓵꓹ ꓙꓳˍ ꓥꓳ꓿ ꓟꓬꓽ ꓠꓬꓲ ꓬꓳꓸ ꓚꓵˍ ꓟ ꓠꓬ ꓕꓱ ꓡꓱ ꓫꓸ ꓓꓴ ꓗꓪ ꓐꓰ ꓮ ꓡꓲ ꓢꓳ ꓣꓴ ꓢꓲ ꓮ ꓡꓲ ꓚ ꓢꓲ ꓠꓬꓲ ꓙꓰ ꓠ ꓗꓹ ꓡ ꓐꓯ ꓟ ꓡꓰ ꓥ ꓡꓳ ꓐꓰ ꓮꓽ ꓙꓵ ꓔꓯ ꓠꓬꓲꓸ ꓠꓬꓲ ꓗꓪ ꓢꓯꓼ ꓖꓶ ꓩꓴ ꓡ ꓠꓲꓹ ꓫꓵˍ ꓡꓳ꓿ ꓮꓽ ꓙꓵ ꓢꓴ ꓧꓪ ꓧꓪ ꓔꓬ꓿ ꓕꓱ ꓕꓲ ꓐꓽ ꓗꓪ ꓠꓬ ꓮ ꓣꓱ ꓡꓰ ꓢꓴ ꓢꓰꓼ ꓔꓯ ꓠꓸ ꓠꓸ ꓢꓰꓼ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓟꓴꓽ ꓗꓪ ꓡꓰ ꓫꓵ ꓔꓯ ꓒꓴ ꓖꓶ ꓩꓴ ꓡ ꓥꓳ꓿ ꓠꓸ ꓠꓸ ꓘꓳ ꓣꓴ ꓢꓴ ꓢꓰꓼ ꓪꓽ ꓣꓳ ꓓꓴ ꓬꓲꓼ ꓡꓯ ꓮꓽ ꓙꓵ ꓢꓴ ꓧꓪ ꓧꓪ꓿ ꓒꓬꓱꓼ ꓐꓬ ꓟ ꓡꓲ ꓢꓴ ꓠꓲꓹ ꓔꓱꓹ ꓟ ꓣꓳ ꓐꓴ ꓮ ꓡꓲ ꓐꓲ ꓣꓳ ꓔꓯ ꓣꓳ ꓟꓶ ꓬꓲ ꓞꓲ ꓓ ꓢꓰ ꓣꓳ ꓕꓳ ꓶ ꓔꓯ ꓣꓳ ꓬꓲ ꓢꓲ ꓣꓳ ꓫꓵꓻ ꓥꓳ ꓔꓯ ꓣꓳ ꓕꓵꓼ ꓡꓯ ꓟꓽ ꓥ ꓠꓬ ꓣꓳ ꓫꓵꓻ ꓟꓽ ꓬꓲ ꓖꓳ ꓓꓴ ꓥꓳ꓿ ꓪꓴ-ꓢ ꓡꓰ ꓚꓰ ꓔ ꓟ ꓞꓳ ꓫꓵꓻ ꓙ ꓟ ꓣꓳ ꓔꓯ ꓣꓳ ꓝꓮꓲ ꓕꓲ ꓧꓪ ꓔꓯ ꓔꓴ ꓚꓰ ꓡꓰ ꓣꓳ ꓕꓲ ꓦ ꓕꓲ ꓢꓯꓼ ꓕꓲ ꓠꓲꓹ ꓟ ꓬꓲ ꓢꓲ ꓕꓲ ꓡꓲ ꓐꓰ ꓣꓳ ꓔꓯ ꓣꓳ ꓛꓵꓽ ꓔꓴ ꓙꓰ ꓡꓰ ꓣꓳ ꓕꓲ ꓦ ꓕꓲ ꓢꓯꓼ ꓕꓲ ꓠꓲꓹ ꓟ ꓬꓲ ꓢꓲ ꓕꓲ ꓡꓲ ꓐꓰ ꓣꓳ ꓔꓯ ꓣꓳ ꓛꓵꓽ ꓔꓴ ꓙꓰ ꓡꓰ꓿ ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓽ ꓙꓽ ꓐꓲ ꓔꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓢ ꓙꓽ ꓟꓲ ꓟꓶ ꓘꓶ ꓞꓲ ꓛꓲ ꓡ ꓐꓷ ꓠꓬ ꓮ ꓤ ꓤ ꓝꓮꓲ ꓡꓲ ꓡ ꓦꓲ ꓗꓪ ꓞꓳ ꓙꓳˍ ꓟ꓿ ꓠꓯꓼ ꓠꓯꓼ ꓕꓯ ꓟꓴ ꓗꓴ ꓐꓲ ꓕꓲ ꓡꓬ ꓢꓲ ꓙꓬ ꓙꓬ ꓐꓲ ꓙꓬ ꓗ ꓛꓬ ꓟ ꓮ ꓖ ꓠꓬ ꓢꓯꓼ ꓟꓲ ꓑ ꓙꓽ ꓣꓳ ꓡꓰ ꓢꓴ ꓔꓬ ꓟ ꓠꓬꓲ ꓖꓴ꓿ ꓠꓯꓼ ꓠꓯꓼ ꓕꓯ ꓟꓴ ꓗꓴ ꓐꓲ ꓕꓲ ꓡꓬ ꓠꓬꓲ ꓬꓲ ꓠꓹ ꓟ ꓠꓲꓹ ꓞ ꓙꓬ ꓟꓲ ꓟꓶ ꓘꓶ ꓜꓲ ꓛꓲ ꓡ ꓐꓷˍ ꓠꓬ ꓮ ꓤ ꓤ ꓝꓮꓲ ꓡꓲ ꓡ ꓦꓲ ꓗꓪ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ꓿ ꓶꓼ ꓙꓳ ꓫꓱꓹ ꓙꓳˍ ꓟ ꓜꓲ ꓙꓳ ꓟꓯꓼ ꓙꓳˍ ꓟ ꓟꓴ ꓗꓴ ꓐꓲ ꓕꓲ ꓡꓬ ꓞꓳ ꓙꓳˍ ꓟ ꓕꓲ ꓠꓬꓲ ꓡꓱ ꓠꓬꓲ ꓬꓲ ꓔꓬ ꓟ ꓡꓲ ꓐꓲ ꓕꓲ ꓤꓶ ꓡꓱ ꓢꓲ ꓙꓬ ꓔꓬ ꓡꓳ꓿ ꓶꓼ ꓙꓳ ꓫꓱꓹ ꓙꓳˍ ꓟ ꓜꓲ ꓙꓳ ꓟꓯꓼ ꓙꓳˍ ꓟ ꓟꓴ ꓗꓴ ꓐꓲ ꓕꓲ ꓡꓬ ꓞꓳ ꓙꓳˍ ꓟ ꓟꓴ ꓗꓴ ꓐꓲ ꓕꓲ ꓡꓬ ꓞꓳ ꓙꓳˍ ꓟ꓿ ꓗꓪ ꓫꓵꓽ ꓥꓴ ꓗꓪ ꓡꓰ ꓠꓴ ꓡꓲ ꓢꓴ ꓫꓵꓽ ꓔꓯ ꓠꓲꓹ ꓠꓴ ꓐꓰ ꓙꓲ ꓘꓴ ꓬꓰ ꓒꓲ ꓡꓰ ꓠꓴ ꓞꓹ ꓓꓳ꓿ ꓠꓴ ꓡꓲ ꓢꓴ ꓫꓵꓽ ꓔꓯ ꓠꓲꓹ ꓠꓴ ꓐꓰ ꓟꓲ ꓠꓯ ꓢꓲ ꓠꓲ ꓔꓯ ꓢꓯꓼ ꓕꓵꓼ